ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓘꓳ-ꓣꓳ-ꓠ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓬ 2000 ꓘꓳꓼ ꓘꓴ ꓠꓯꓸ ꓗꓪ 24 ꓠꓽ ꓕꓲ ꓠꓽ ꓟ ꓠꓽ ꓦꓬꓼ ꓠꓬꓲ ꓥ ꓡꓳ꓿ ꓠꓬꓲꓸ ꓠꓬꓲ ꓗꓪ ꓣꓳ ꓐꓴ ꓐ ꓙꓽ ꓪ ꓟ ꓠꓬ ꓢꓲꓽ ꓫꓬ ꓕꓳ ꓶ ꓔꓱꓹ ꓕ ꓟ ꓢꓲꓽ ꓫꓬ ꓕꓳ ꓶ ꓗꓪ ꓟ ꓟꓷꓽ ꓠꓷꓹ ꓝ ꓢꓴ ꓐꓴ ꓚꓱꓹ ꓫꓸ ꓢꓴ ꓟꓶ ꓢꓴ ꓐꓴ ꓐꓰ ꓫꓸ ꓕꓱ ꓟ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓒꓳ-ꓡꓳ ꓬꓰˍ ꓟꓲ ꓡꓰ ꓔꓱꓹ ꓕ ꓟ ꓗꓷ ꓩꓴ ꓡ ꓥꓳ꓿ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓢꓲ ꓒꓽ ꓦꓬꓼ ꓠꓬꓲ ꓠꓬ 2005 ꓘꓳꓼ ꓠꓯꓸꓼ ꓗꓪ ꓐꓰ 27 ꓠꓽ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓟ-ꓘꓳ ꓕꓳ ꓶ 8 ꓕꓱ 27 ꓝꓲꓸ ꓗꓪ ꓐꓰ 35 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓡꓰ ꓬꓲ ꓞꓲ ꓓꓴ ꓐꓴ ꓔꓯ ꓢꓴ ꓡꓰ ꓬꓲ ꓔꓯ ꓮꓽ ꓟ ꓥ ꓟ ꓔꓯ ꓠ ꓠꓬꓲˍ ꓟ ꓙꓵꓹ ꓕꓯ ꓖꓳ ꓕꓲ ꓙꓵꓹ ꓗꓪ ꓒꓲ-ꓕꓱ ꓡꓰ ꓠꓴ ꓠꓬ ꓙꓲ-ꓢꓴ ꓖꓳ ꓕꓲ ꓣꓳ ꓟ ꓥ ꓡꓳ ꓐꓰ ꓒꓳꓹ ꓖꓶ ꓗꓷ ꓟ ꓟꓲ ꓥ ꓡꓳ꓿ ꓝꓮꓲ ꓢꓲ ꓒꓽ ꓬꓰ-ꓢꓴ ꓙꓲ-ꓢꓴ ꓡꓰ ꓬꓲ ꓠꓬ ꓫꓵꓻ ꓠ ꓗꓹ ꓟ ꓚꓱꓹ ꓔꓯ ꓥ ꓟꓲ ꓐꓯ ꓗꓷ ꓟ ꓟꓲ ꓥ ꓡꓳ꓿ ꓢꓲ ꓒꓽ ꓬꓰ-ꓢꓴ ꓬꓲ ꓞꓲ ꓓꓴ ꓐꓴ ꓠꓬ ꓢꓲ ꓒꓽ ꓬꓰ-ꓢꓴ ꓙꓲ-ꓢꓴ ꓠꓬ ꓬꓴ-ꓓ ꓡ ꓞꓳ ꓐꓴ ꓡꓯꓼ ꓒꓯꓹ ꓗꓪ ꓢꓰꓼ ꓗꓷ ꓢꓲ ꓠꓬꓲ ꓫꓵꓻ ꓡꓰˍ ꓟ ꓔꓯ ꓟꓽ ꓙꓲˍ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓞꓲ ꓓꓴ ꓐꓴ ꓠꓬ ꓢꓲ ꓒꓽ ꓬꓰ-ꓢꓴ ꓙꓲ-ꓢꓴ ꓠꓬ ꓢꓷꓸ ꓡꓰ ꓓꓴ ꓮꓽ ꓟꓬꓹ ꓛꓲ ꓔꓯ ꓟꓳꓸ ꓖꓶ ꓗꓷ ꓟ ꓔꓯ ꓬꓲ ꓪꓽ ꓡꓳꓸ ꓟꓳ ꓢꓷꓸ ꓡꓰˍ ꓟ ꓪꓴꓸ ꓠꓬꓲ ꓢꓲ ꓒꓽ ꓬꓰ-ꓢꓴ ꓔꓯ ꓙꓲˍ ꓟ ꓪꓴꓸ ꓠꓬꓲ ꓥ ꓡꓳ꓿ ꓢꓲ ꓒꓽ ꓬꓰ-ꓢꓴ ꓙꓲ-ꓢꓴ ꓠꓬ ꓪꓽ ꓠꓬꓲˍ ꓟ ꓢꓲ ꓒꓽ ꓥ ꓟ ꓪꓴꓸ ꓠꓬꓲ ꓠꓱꓸ ꓐꓯꓼ ꓢꓴ ꓡꓯꓼ ꓒꓯꓹ ꓗꓪ ꓫꓵꓻ ꓟꓽ ꓓ ꓐꓰ ꓞꓲ ꓓꓴ ꓐꓴ ꓠꓬ ꓓꓴꓽ ꓙꓽˍ ꓟ ꓟꓲ ꓥ ꓡꓳ꓿ ꓖꓳ ꓡꓱ ꓥ ꓟꓲ ꓪꓴ-ꓢ ꓡꓰ ꓮ ꓡꓲ ꓐꓰ ꓟꓲꓽ ꓬꓰˍ ꓟ ꓔꓯ ꓞꓲ ꓓꓴ ꓐꓴ ꓠꓬ ꓟꓽ ꓢꓷꓸˍ ꓟ ꓟꓲ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓬꓲ ꓞꓲ ꓓꓴ ꓐꓴ ꓠꓬ ꓢꓲ ꓒꓽ ꓬꓰ-ꓢꓴ ꓙꓲ-ꓢꓴ ꓫꓸ ꓓꓴ ꓟꓶ ꓓꓴ ꓔꓳꓹ ꓜꓳꓽ ꓢꓲ ꓠꓬꓲ ꓫꓵꓻ ꓡꓰ ꓗꓸ ꓠꓯ 3 ꓦꓬꓼ ꓕꓯ ꓢꓯꓸ ꓬꓲꓼ ꓡ ꓟ ꓚꓱꓹ ꓔꓯ ꓙꓲˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓫꓵꓻ ꓗꓪ ꓐꓰ ꓝꓮꓲ ꓢꓯꓸ ꓬꓲꓼ ꓡ ꓟ ꓠꓬ ꓞꓲ ꓓꓴ ꓐꓴ ꓐꓱ ꓶˍ ꓡꓰ ꓟꓽ ꓞꓲ ꓣꓳ ꓙꓲ-ꓢꓴ ꓢꓲ ꓤ ꓐꓴ ꓐꓱ ꓶ ꓠꓬ ꓮꓽ ꓘꓶꓸ ꓛꓲ ꓣꓳ ꓚꓵˍ ꓟ ꓟꓲ ꓥ ꓡꓳ꓿ ꓣꓳ ꓙꓲ-ꓢꓴ ꓢꓲ ꓤ ꓐꓴ ꓐꓱ ꓶ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓠꓬ ꓢꓲ ꓒꓽ ꓬꓰ-ꓢꓴ ꓠꓬ ꓪꓴ-ꓢ ꓚꓵ ꓥ ꓟ ꓚꓱꓹ ꓔꓯ ꓣꓳ ꓔꓯ ꓟꓸ ꓖꓶ ꓡ ꓟ ꓟꓲ ꓥ ꓡꓳ꓿ ꓠꓱꓸ ꓐꓯꓼ ꓮꓸ ꓫꓵ ꓪꓴ-ꓢ ꓥ ꓟꓲ ꓫꓵꓻ ꓗꓪ ꓐꓰ ꓢꓯꓸ ꓬꓲꓼ ꓡ ꓟ ꓪꓴ-ꓢ ꓟꓽ ꓔꓬ ꓐꓰ ꓣꓳ ꓢꓷꓸ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓪꓴ-ꓢ ꓐꓰ ꓥ ꓟꓲ ꓣꓳ ꓟꓲ ꓠꓯ ꓡ ꓞꓳ ꓕꓲ ꓣꓳˍ ꓡꓳꓸˍ ꓡꓰ ꓐꓰ ꓟꓲ ꓠꓯ ꓗꓪ ꓢꓯꓸ ꓔꓬ ꓗꓷ ꓟ ꓟꓲ ꓥ ꓡꓳ꓿ ꓣꓳ ꓟꓲ ꓠꓯ ꓡ ꓞꓳ ꓐꓴ ꓮ ꓡꓲ ꓐꓰ ꓓꓴꓽ ꓙꓽ ꓚꓱꓹ ꓙꓽ ꓫꓴꓽ ꓚꓱꓹ ꓮꓽ ꓙꓵ ꓔꓯ ꓢꓷꓸ ꓢꓴ ꓢꓲ ꓒꓽ ꓟꓲ ꓥ ꓡꓳ꓿ ꓠꓬꓲꓸ ꓠꓬꓲ ꓣꓳ ꓙꓲ-ꓢꓴ ꓢꓲ ꓤ ꓐꓴ ꓢꓲ ꓒꓽ ꓬꓰ-ꓢꓴ ꓙꓲ-ꓢꓴ ꓡꓰ ꓐꓯ ꓔ ꓟ ꓐꓯ ꓘꓶ ꓔꓯ ꓞꓳ ꓫꓱꓽ ꓔꓬ ꓡ ꓝꓮꓲ ꓢꓲ ꓒꓽ ꓬꓰ-ꓢꓴ ꓙꓲ-ꓢꓴ ꓡꓰ ꓐꓯ ꓔ ꓟ ꓡꓰ ꓐꓰ ꓠꓴ ꓥꓪ ꓠꓬ ꓙꓽ ꓣꓳ ꓟ ꓠꓲꓹ ꓟ ꓠꓴ ꓠꓲꓹ ꓠꓬ ꓣꓳ ꓠꓲꓹ ꓟ ꓠꓯꓸꓼ ꓗꓪ ꓙꓳˍ ꓡ ꓐꓰ ꓣꓳ ꓚꓲ ꓛꓬ ꓚꓱꓹ ꓚꓲ ꓛꓬ ꓓꓴꓽ ꓙꓽ ꓠꓹ ꓟ ꓐꓰ ꓠꓬꓲꓸ ꓠꓬꓲ ꓢꓲꓽ ꓫꓬ ꓕꓳ ꓶ ꓗꓪ ꓐꓰ ꓠ ꓠꓬꓲ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓬꓲ ꓗꓸ ꓠꓯꓸ ꓢꓲ ꓛꓳ ꓢꓴ ꓐꓴ ꓔꓯ ꓚꓲ ꓛꓬ ꓡꓯꓼ ꓐꓳ ꓔꓶ ꓔꓯ ꓚꓱꓺ ꓔ ꓑꓱꓺ ꓔ ꓢꓲ ꓠꓬꓲ ꓬꓲ ꓗꓸ ꓠꓯꓸ ꓢꓲ ꓛꓳ ꓠꓹ ꓟ ꓐꓰ ꓘꓴ ꓔ ꓟ ꓟꓲ ꓥ ꓡꓳ꓿ ꓣꓳ ꓠꓬ ꓢꓯꓸ ꓔꓬ ꓟ ꓙꓵꓹ ꓕꓯ ꓫꓸ ꓓꓴ ꓟꓶ ꓓꓴ ꓠꓲꓹ ꓫꓸ ꓟꓬ ꓫꓸ ꓓꓴ ꓔꓳꓹ ꓜꓳꓽ ꓡ ꓟ ꓙꓵꓹ ꓕꓯ ꓕꓲ ꓠꓬꓲ ꓡꓰ ꓕꓲ ꓠꓬꓲ ꓣꓳ ꓚꓲ ꓛꓬ ꓡꓯꓼ ꓐꓳ ꓔꓶ ꓔꓯ ꓑꓱꓺ ꓔ ꓢꓲ ꓠꓬꓲ ꓢꓲ ꓒꓽ ꓐꓰ ꓕꓲ ꓪꓺꓼ ꓙ ꓫꓱꓽ ꓠꓹ ꓟ ꓐꓰ ꓢꓲ ꓒꓽ ꓠꓬ ꓠꓲꓹ ꓫꓸ ꓟ ꓟꓲ ꓥ ꓡꓳ꓿ ꓫꓸ ꓓꓴ ꓟꓶ ꓔꓳꓹ ꓜꓳꓽ ꓡ ꓟ ꓙꓵꓹ ꓕꓯ ꓢꓲ ꓒꓽ ꓐꓰ ꓕꓲ ꓪꓺꓼ ꓫꓸ ꓓꓴ ꓟꓶ ꓓꓴ ꓔꓯ ꓔꓳꓹ ꓧꓪꓸ ꓡꓰ ꓠꓹ ꓟ ꓐꓰ ꓢꓲ ꓒꓽ ꓐꓰ ꓕꓲ ꓪꓺꓼ ꓙ ꓫꓱꓽ ꓠꓹ ꓟ ꓐꓰ ꓢꓲ ꓒꓽ ꓡꓰ ꓣꓳ ꓔꓯ ꓘꓴ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓪꓽ ꓘꓴ ꓓꓴ ꓬꓲ ꓡꓯ꓾ ꓢꓲ ꓒꓽ ꓔꓯ ꓧꓪ ꓓꓴ ꓬꓲ ꓡꓯ꓾ ꓕꓯ ꓞꓲ ꓢꓯꓼ ꓟꓬ ꓢꓲ ꓒꓽ ꓔꓯ ꓧꓪ ꓓꓴ ꓬꓲ ꓡꓯ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓚ ꓢꓲ ꓠꓬꓲ ꓢꓲ-ꓢꓲ-ꓡꓲ-ꓬ ꓗꓴ ꓢꓲ ꓟꓲ ꓡꓰ ꓐꓯ ꓟꓸ ꓖꓶ ꓩꓴ ꓡ ꓟ ꓢꓲꓽ ꓫꓬ ꓕꓳ ꓶ ꓗꓪ ꓟ ꓟꓷꓽ ꓠꓷꓹ ꓝꓸ ꓟ ꓐꓴ ꓙꓴ ꓔꓯ ꓠꓽ ꓠꓹ ꓓꓴ ꓬꓰ ꓡꓯ꓿ ꓤ ꓟꓶ ꓤ ꓕꓲ ꓣꓳ ꓠꓬ ꓪꓴ-ꓢ ꓬꓲ ꓙ ꓟꓳ ꓘꓶꓽ ꓐꓲ ꓡꓲ ꓞꓲ ꓠꓹ ꓟ ꓬꓲ ꓤ ꓗꓳ ꓐꓰ ꓕꓲ ꓪꓺꓼ ꓬꓳꓸ ꓚꓬꓴ ꓟ ꓟꓬꓱꓽ ꓬꓲꓼ ꓪꓴꓸ ꓔꓴ ꓗꓷꓳ꓿ ꓤ ꓠꓱ ꓟꓽ ꓙꓳ ꓟ ꓑꓶꓸ ꓓꓴ ꓮꓽ ꓟꓬꓹ ꓘꓳ ꓠꓲꓹ ꓟ ꓫꓸ ꓪ ꓥ ꓟꓲ ꓬꓲ ꓔꓯ ꓪꓴ-ꓢ ꓡꓰ ꓶꓼ ꓥꓳꓼ ꓙꓳ ꓖꓶ ꓗꓸ ꓕꓯ ꓬꓲ ꓞꓲꓼ ꓗꓴ ꓞꓲ ꓘꓳꓼ ꓗꓪ ꓬꓲ ꓠꓬ ꓬꓲ ꓕꓲ ꓤꓶꓻ ꓡꓱꓸ ꓥꓳ ꓡꓳꓸ ꓔ ꓟ ꓐꓲ ꓡ ꓗꓷꓳ꓿ ꓥ ꓡꓳ꓿ ꓮꓽ ꓟꓶ ꓐꓯ ꓔꓬ ꓟ ꓠꓬ ꓢ-ꓣ ꓟꓸ ꓟꓲ ꓔꓯ ꓐꓯ ꓔꓬ ꓟ ꓥ ꓡꓳ꓿ ꓢ-ꓣ ꓠꓬ ꓮ-ꓐ-ꓣ-ꓦ ꓬꓲ ꓤ ꓟꓶ ꓥ ꓢꓲ ꓬꓲ-ꓢ ꓬꓲ ꓟꓹ ꓟ ꓕꓲ ꓣꓳˍ ꓡꓰ ꓣꓳ ꓢꓷꓸ ꓔ ꓟ ꓥ ꓡꓳ꓿ ꓖꓳ ꓟ ꓐꓱ ꓶ ꓬꓲ ꓠꓬ ꓙꓱ ꓠꓲꓹ ꓠꓯꓸ ꓗꓪ ꓬꓲ ꓪꓴꓸ ꓟ ꓒꓵꓽ ꓟ ꓐꓰˍ ꓟꓲ ꓮꓽ ꓟꓬꓹ ꓢꓷꓸ ꓔ ꓟ ꓥ ꓡꓳ꓿ ꓢ-ꓣ ꓠꓬ ꓧꓶꓸ ꓕꓯ ꓕꓯ ꓮ ꓐꓶ ꓡ ꓐꓰ ꓘꓴˍ ꓟ ꓮ-ꓐ-ꓣ-ꓦ ꓐꓰ ꓐꓹ ꓐ ꓕꓲ ꓣꓳˍ ꓟ ꓠꓬꓲ ꓟ ꓥ ꓢꓲ ꓬꓲ ꓪꓽ ꓟꓹ ꓟ ꓠꓬ ꓟꓽ ꓫꓱꓸ ꓡꓯ ꓘꓳ꓿ ꓢ-ꓣ ꓔꓯ ꓧꓶꓸ ꓕꓯ ꓕꓯ ꓠꓬ ꓢ-ꓣ-ꓬ ꓐꓰ ꓟꓬꓱꓽ ꓔ ꓟ ꓥ ꓡꓳ꓿ ꓢ-ꓣ-ꓬ ꓠꓬ ꓬꓲ ꓐꓹ ꓐ ꓕ-ꓣ ꓬꓲ ꓤ ꓖꓴ ꓮ ꓐꓶ ꓡ ꓬꓲ ꓢꓸ ꓤ ꓡꓳ ꓔꓶ ꓐꓰ ꓕꓲ ꓪꓺꓼ ꓪꓴ-ꓣ ꓡꓳ ꓒꓱ ꓗꓪ ꓐꓰ ꓓꓳ ꓙꓰ ꓢꓲ ꓘꓷ-ꓠ ꓟꓵꓽ ꓗꓪ ꓙꓰˍ ꓡꓳ꓿ ꓖꓳ ꓡꓱ ꓥ ꓟꓲ ꓬꓲ ꓪꓽ ꓠꓬ ꓦ-ꓣ-ꓠ ꓗꓪ ꓛꓲ ꓬꓰ ꓠꓬꓲ ꓖꓳ ꓗꓪ ꓔꓬ ꓡꓳ꓿ ꓡꓳ ꓬꓰ ꓗꓪ ꓪꓴ-ꓢ ꓠꓬ ꓮ ꓐꓶ ꓡ ꓔꓯ ꓦ-ꓣ-ꓠ ꓡꓳ ꓒꓱ ꓗꓪ ꓐꓰ ꓓꓳ ꓙꓰ ꓝꓲ ꓢꓲ ꓪꓴ-ꓢ ꓡꓰ ꓟꓳꓸ ꓖꓶ ꓠꓹ ꓟ ꓟꓵꓽ ꓗꓪ ꓙꓰ ꓠꓹ ꓟ ꓮ ꓐꓶ ꓡ ꓔꓯ ꓘꓴˍ ꓡꓳ꓿ ꓖꓳ ꓟ ꓑꓶꓸ ꓓꓴ ꓢ-ꓣ-ꓬ ꓐꓰ ꓬꓲ ꓢꓸ ꓤ ꓡꓳ ꓔꓶ ꓐꓴ ꓠꓬ ꓮ ꓐꓶ ꓡ ꓐꓰ ꓕꓲ ꓪꓺꓼ ꓙꓰ ꓢꓲ ꓘꓷ-ꓠ ꓟꓵꓽ ꓗꓪ ꓮ ꓐꓶ ꓡ ꓐꓰ ꓕꓲ ꓡꓰ ꓔꓬ ꓬꓰˍ ꓡꓳ꓿ ꓢ-ꓣ-ꓬ ꓠꓬ ꓮ ꓐꓶ ꓡ ꓐꓱ ꓶ ꓓꓵꓽ ꓙꓽ ꓪꓴꓽ ꓧꓶ ꓓꓴ ꓒꓬꓱꓼ ꓡꓰ ꓝꓲˍ ꓟ ꓒꓬꓱꓽ ꓐꓲˍ ꓟ ꓤ ꓟꓶ ꓤ ꓕꓲ ꓣꓳ ꓥ ꓡꓳ꓿ ꓘꓷ-ꓠ ꓟꓵꓽ ꓗꓪ ꓦꓲ ꓟꓶ ꓘꓳꓼ ꓓꓳ ꓡ ꓠꓬꓲ ꓢ-ꓣ-ꓬ ꓐꓰ ꓮ ꓐꓶ ꓡ ꓐꓴ ꓠꓬ ꓙꓽ ꓓꓴ ꓟꓶ ꓓꓻˍ ꓟ ꓟꓵꓽ ꓗꓪ ꓙꓰˍ ꓡꓳ꓿ ꓖꓳ ꓡꓱ ꓠꓬꓲ ꓬꓲ ꓪꓽ ꓠꓬ ꓬꓲ-ꓜꓲ ꓟꓵꓽ ꓗꓪ ꓛꓲ ꓬꓰ ꓢꓲ ꓖꓳ ꓗꓪ ꓟꓶ ꓤ ꓔꓬ ꓗꓷ ꓗ ꓠꓯ ꓬꓲ ꓪꓽ ꓠꓬ ꓖꓲ-ꓣ ꓟꓵꓽ ꓗꓪ ꓙꓰ ꓗꓷꓳ꓿ ꓮ ꓐꓶ ꓡ ꓐꓰ ꓢ-ꓣ-ꓬ ꓐꓴ ꓠꓬ ꓬꓲ-ꓜꓲ ꓟꓵꓽ ꓐꓰ ꓖꓲ-ꓣ ꓟꓵꓽ ꓠꓬꓲꓽ ꓗ ꓡꓱꓸ ꓗꓪ ꓔꓬ ꓢꓴ ꓐꓴ ꓬꓲ ꓪꓽ ꓔꓯ ꓢꓰꓼ ꓡ ꓟ ꓙꓳˍ ꓠꓬꓲ ꓬꓲ ꓪꓽ ꓠꓬꓲꓽ ꓣꓳ ꓠꓬ ꓤ ꓖꓴ ꓤ ꓟꓶ ꓥ ꓟ ꓔꓯ ꓑꓲꓸ ꓔ ꓡꓳ꓿ ꓕꓱ ꓫꓵꓽ ꓪꓴ ꓠꓬꓲꓽ ꓟ ꓡꓱꓸ ꓗꓪ ꓗꓴꓷꓼ ꓙꓱ ꓢꓴ ꓐꓴ ꓠꓬ ꓢ-ꓣ-ꓬ ꓔꓯ ꓬꓲ ꓪꓽ ꓦꓲ ꓗꓪ ꓧꓳꓽ ꓔꓯ ꓙꓰˍ ꓡꓳ꓿ ꓖꓳ ꓡꓱ ꓥ ꓟꓲ ꓪꓴ-ꓢ ꓠꓬ ꓢ-ꓣ-ꓬ ꓠꓽ ꓮ-ꓐ-ꓣ-ꓦ ꓤ ꓟꓶ ꓥ ꓟ ꓔꓯ ꓬꓲ-ꓜꓲ ꓪ ꓔꓲ ꓒ-ꓣꓳ ꓐꓰ ꓖꓲ-ꓣ ꓪ ꓔꓲ ꓮ-ꓐꓲ-ꓟ-ꓡꓷ ꓐꓴ ꓔꓯ ꓬꓲ ꓪꓽ ꓬꓲꓼ ꓟꓬ ꓗꓪ ꓐꓯ ꓘꓶ ꓡ ꓗꓷꓳ꓿ ꓪ ꓔꓲ ꓖꓳ ꓠꓬꓲꓽ ꓣꓳ ꓡꓱꓸ ꓠꓬ ꓮ ꓣꓳ ꓮꓸ ꓠꓬꓲꓽ ꓐꓰ ꓚꓳ ꓑꓸ ꓚꓳ ꓟ ꓒꓴꓽ ꓮꓽ ꓟꓬꓹ ꓔꓯ ꓢ-ꓣ-ꓬ ꓐꓰ ꓕꓲ ꓪꓺꓼ ꓢ-ꓣ-ꓬ ꓬꓲ ꓤ ꓗꓴ ꓮ-ꓐ-ꓣ-ꓦ ꓔꓯ ꓡꓲ ꓗꓷˍ ꓡꓳ꓿ ꓖꓳ ꓟ ꓪꓴꓸ ꓠꓬꓲ ꓮ-ꓐ-ꓣ-ꓦ ꓠꓬ ꓐꓳ ꓶ ꓮꓽ ꓟꓬꓹ ꓙꓳ ꓡ ꓗꓷꓳ꓿ 1 ꓒꓲ-ꓕꓱ ꯊꓳꓽ ꓶ 3 ꓕꓴ 6 ꓝꓲ ꓗꓪ ꓢ-ꓣ ꓠꓬ ꓫꓵꓽ ꓪꓴ ꓕꓱ ꓟ ꓗꓪ ꓠꓲꓹ ꓪꓴꓽ ꓪꓴꓽˍ ꓡꓰ ꓬꓲ ꓤ ꓗꓴ ꓔꓯ ꓠꓽ ꓡꓳꓸˍ ꓟ ꓑꓶꓸ ꓓꓴ ꓬꓲ ꓠꓬ ꓒꓬꓱꓽ ꓐꓲˍ ꓟ ꓡꓰ ꓟꓽ ꓞꓲ ꓮꓸ ꓫꓵ ꓔꓯ ꓟꓲ ꓟꓽ ꓙꓳ ꓟ ꓔꓯ ꓖꓴ ꓟꓸ ꓗꓷ ꓔꓬ ꓡꓳ꓿ ꓮ ꓐꓶ ꓡ ꓗꓪ ꓐꓰ ꓞꓲꓼ ꓤ ꓡꓯꓸ ꓤ ꓮꓽ ꓟꓬꓹ ꓟꓬꓽ ꓡ ꓝꓲ ꓢꓲ ꓪꓴ-ꓢ ꓡꓰ ꓖꓶ ꓙ ꓟꓳˍ ꓟ ꓟꓵꓽ ꓔꓯ ꓙꓵꓽ ꓝꓲˍ ꓥꓳ ꓐꓰ ꓪꓴ-ꓢ ꓡꓰ ꓙ ꓟꓳ ꓘꓶꓽ ꓗꓷ ꓔ ꓥ ꓟꓲ ꓢ-ꓣ-ꓬ ꓠꓬ ꓮ ꓟꓶ ꓗꓪ ꓞꓲ ꓤ ꓠꓱ ꓟꓽ ꓙꓳ ꓡꓰ ꓢꓲ ꓖꓳ ꓡꓱ ꓠꓬꓲ ꓢ-ꓣ-ꓬ ꓠꓬ ꓮ ꓐꓶ ꓡ ꓔꓯ ꓬꓲ ꓝꓲ ꓟꓵꓽ ꓗꓪ ꓐꓰ ꓧꓳꓽ ꓔꓯꓹ ꓡ ꓟ ꓚꓳ ꓟ ꓐꓴ ꓗꓪ ꓐꓰ ꓕꓲ ꓣꓳ ꓔꓯ ꓢꓲ ꓢꓲ ꓬꓲ ꓗꓪ ꓐꓰ ꓤ ꓠꓱ ꓙꓳ ꓡ ꓝꓲ ꓠꓹ ꓟ ꓐꓯ ꓖꓶˍ ꓡꓳ꓿ ꓖꓳ ꓡꓱ ꓠꓬꓲ ꓬꓲ ꓪꓽ ꓚꓳ ꓟ ꓫꓸ ꓚ ꓠꓬ ꓮ ꓐꓶ ꓡ ꓐꓱ ꓶ ꓬꓲ-ꓫꓲ-ꓟ-ꓡꓲ ꓟꓬꓱ ꓔ ꓟ ꓤ ꓕꓲ ꓣꓳ ꓦꓵꓻ ꓖꓶ ꓗꓷ ꓥ ꓟꓲ ꓕꓱ ꓟ ꓠꓬ ꓪꓴ-ꓢ ꓡꓰ ꓖꓶ ꓙ ꓟꓳˍ ꓟ ꓤ ꓟꓽ ꓥ꓿ ꓖꓳ ꓡꓱ ꓠꓬꓲ ꓪꓴ-ꓢ ꓡꓰ ꓢ-ꓣ-ꓬ ꓗꓪ ꓐꓰ ꓕꓲ ꓚ ꓤ ꓕꓲ ꓣꓳ ꓖꓶˍ ꓥꓳ ꓐꓰ ꓝꓮꓲ ꓕꓲ ꓧꓪ ꓙ ꓟꓳ ꓘꓶꓽ ꓖꓶ ꓗꓷ ꓢꓲ ꓪꓴ-ꓢ ꓡꓰ ꓘꓶꓽ ꓫꓵꓽ ꓬꓰ ꓔ ꓟ ꓬꓲ-ꓢꓷ-ꓡꓰ ꓓꓴ ꓐꓯ ꓢꓲ ꓠꓬꓲ ꓮ ꓐꓶ ꓡ ꓔꓯ ꓮ-ꓐ-ꓣ-ꓦ ꓢ-ꓣ-ꓬ ꓔꓯ ꓠꓬ ꓢ-ꓣ ꓐꓰ ꓟꓬꓱꓽ ꓝꓲˍ ꓡꓳ꓿ ꓖꓳ ꓡꓱ ꓠꓬꓲ ꓢ-ꓣ ꓠꓬ ꓪꓴ-ꓢ ꓬꓲ ꓚꓲ ꓛꓬ ꓡꓰ ꓟꓬꓱꓽ ꓡꓶꓸ ꓖꓶ ꓔ ꓟ ꓢꓲꓽ ꓫꓸ ꓕꓳ ꓶ ꓗꓪ ꓟ ꓕꓲ ꓣꓳˍ ꓟ ꓤ ꓟꓶ ꓤ ꓥ ꓡꓳ꓿ ꓬꓲ ꓪꓽ ꓬꓲ ꓞꓲꓼ ꓮꓽ ꓘꓶꓸ ꓟꓳꓽ ꓡ ꓗꓸ ꓠꓯ ꓢ-ꓣ ꓠꓬ ꓤ ꓠꓱ ꓦꓵ ꓡ ꓥꓳ ꓐꓯ ꓟ ꓔꓯ ꓑꓸ ꓙꓽ ꓡꓰ ꓕꓯ ꓢ-ꓣ ꓠꓽ ꓕꓱ ꓟ ꓠꓬ ꓮ ꓡꓲ ꓒꓬꓱꓼ ꓡ ꓓꓻ ꓢꓰꓽ ꓐꓯ ꓢꓲ ꓬꓲ ꓠꓲꓹ ꓟ ꓗꓪ ꓐꓰ ꓪꓽ ꓫꓱˍ ꓡꓳ꓿ ꓮ ꓡꓲꓳ ꓐꓯ ꓠꓬ ꓖꓳ ꓕꓲ ꓙꓵꓹ ꓕꓯ ꓢ-ꓣ ꓠꓬ 90 ꓘꓳꓼ ꓙꓳ ꓢꓲ ꓬꓲ ꓤ ꓗꓴ ꓮ-ꓐ-ꓣ-ꓦ ꓠꓬ 100 ꓘꓳꓼ ꓙꓳ ꓡꓰ ꓟ ꓪꓴꓸ ꓠꓬꓲ ꓥ ꓡꓳ꓿ ꓗꓸ ꓠꓯꓸ ꓕꓯ ꓮ-ꓐ-ꓣ-ꓦ ꓔꓬ ꓗꓪ ꓪꓰ ꓤ ꓢ-ꓣꓳ ꓡ ꓢꓲ ꓢ-ꓣ ꓠꓬ ꓤ ꓶꓻ ꓡꓰˍ ꓟ ꓔꓯ ꓝꓮꓲ ꓕꓲ ꓧꓪ ꓐꓯ ꓖꓶ ꓡ ꓕꓯˍ ꓟꓲ ꓢ-ꓣ ꓠꓽ ꓪꓽ ꓫꓱꓹ ꓗꓷꓳ꓿ ꓖꓳ ꓡꓱ ꓥ ꓟꓲ ꓬꓲ ꓪꓽ ꓫꓱꓹ ꓗꓷ ꓟ ꓔꓯ ꓪꓰ ꓤ ꓐꓴ ꓢꓷꓸ ꓡꓰ ꓠꓬꓲ ꓬꓲ ꓪꓽ ꓟꓽ ꓫꓱꓹ ꓗꓷ ꓐꓯ ꓢꓲ ꓠꓬꓲ ꓒꓳꓹ ꓖꓶˍ ꓡꓳ꓿ ꓮ ꓡꓲ ꓥ ꓟꓲ ꓪꓴ-ꓢ ꓠꓬ ꓬꓲꓻ ꓙ ꓟꓳ ꓘꓶꓽ ꓙꓳˍ ꓟ ꓡꓰ ꓐꓰ ꓬꓲ ꓐꓯ ꓘꓶꓽ ꓔꓯ ꓐꓲ ꓡꓰ ꓝꓲ ꓢꓲ ꓠꓬꓲ ꓢ-ꓣ ꓠꓬ ꓝꓮꓲ ꓕꓲ ꓘꓳꓼ ꓕꓯ ꓬꓲ-ꓢ ꓔꓯ ꓦꓵꓻ ꓗꓷꓳ꓿ ꓦꓲ-ꓐꓱ-ꓣꓴ ꓢꓲꓽ ꓫꓸ ꓕꓳ ꓐꓳ ꓢꓴ ꓡꓰ ꓢ-ꓣ ꓙꓵꓻ ꓠꓲꓹ ꓔꓯ ꓟꓳꓼ ꓕꓱ ꓡꓱ ꓐꓯ ꓔ ꓡꓳ꓿ ꓢ-ꓣ ꓟꓲ ꓬꓲ ꓘꓳꓼ ꓗꓳꓸ ꓗꓷ ꓗꓸ ꓠꓯ ꓙꓵꓻ ꓠꓲꓹ ꓗꓪ ꓐꓰ ꓤ ꓶꓻ ꓡꓰ ꓠꓹ ꓟ ꓪꓽ ꓠꓬꓲˍ ꓟ ꓟꓶˍ ꓡꓳ꓿ ꓮ ꓡꓲꓳ ꓐꓯ ꓠꓬ ꓬꓲ ꓔꓯ ꓖꓶ ꓙ ꓟꓳ ꓢꓴ ꓪꓴ-ꓢ ꓠꓽ ꓦ ꓡꓱ ꓐꓳˍ ꓟ ꓥ ꓡꓳ ꓐꓰ ꓬꓲ ꓙꓵꓻˍ ꓡꓳ ꓐꓰ ꓐꓯ ꓔ ꓡꓳ꓿ ꓢ-ꓣ ꓠꓬ ꓐꓲ ꓢꓲ ꓠꓲꓹ ꓪꓴꓽˍ ꓡꓳ ꓐꓯ ꓥ ꓟꓲ ꓬꓲ ꓪꓽ ꓚꓳ ꓟ ꓫꓸ ꓚ ꓕꓯ ꓢꓲ ꓗꓪ ꓠꓽ ꓟꓽ ꓚꓲ ꓟꓽ ꓬꓰ ꓗꓷꓳ꓿ ꓖꓳ ꓡꓱ ꓥ ꓟꓲ ꓢꓲꓽ ꓫꓸ ꓕꓳ ꓶ ꓠꓬ ꓬꓲ ꓔꓯ ꓬꓲ ꓤ ꓖꓴ ꓐꓰ ꓪꓴ-ꓢ ꓔꓯ ꓦ ꓡꓱ ꓐꓳ ꓢꓴ ꓥ ꓡꓳ ꓐꓰ ꓦꓲ-ꓐꓱ-ꓣꓴ ꓕꓳ ꓶ 11 ꓕꓱ ꓗꓪ ꓬꓲ ꓔꓯ ꓫꓱꓸ ꓗꓷ ꓔ ꓡꓳ꓿ ꓖꓳ ꓟ ꓑꓶꓸ ꓓꓴ ꓢ-ꓣ ꓠꓬ ꓙꓱ ꓠꓲꓹ ꓔꓯ ꓡꓱꓸ ꓫꓴ ꓖꓶˍ ꓟ ꓒꓵꓽ ꓟ ꓕꓲ ꓣꓳ ꓥ ꓡꓳ꓿ ꓢ-ꓣ ꓟꓸ ꓟꓲ ꓗꓪ ꓐꓰ ꓣꓳ ꓔꓯ ꓟꓸ ꓖꓶ ꓡ ꓔꓬ ꓟ ꓠꓬ ꓪꓴ-ꓢ ꓔꓯ ꓙꓱ ꓠꓹ ꓟ ꓚꓲ ꓛꓬ ꓤ ꓖꓳ ꓤ ꓟꓶ ꓔꓯ ꓛꓳ ꓒꓵꓽ ꓠꓹ ꓟ ꓐꓰ ꓡ ꓠꓹ ꓟ ꓤꓶꓻ ꓔꓯ ꓠꓲꓹ ꓪꓴꓻ ꓪ ꓡꓰ ꓥꓳ ꓡꓳꓸ ꓗꓴ ꓠꓹ ꓟ ꓟꓸ ꓖꓶ ꓡ ꓔꓬ ꓡꓳ꓿ ꓠꓻ ꓡꓳꓸ ꓢꓯꓼ ꓖꓶ ꓔꓬ ꓢꓴ ꓮꓽ ꓙꓵ ꓔꓯ ꓗꓷ ꓫꓸ ꓟꓳ ꓪ꓿ ꓝꓮꓲ ꓚ ꓢꓲ ꓠꓬꓲ ꓔꓲ ꓒ ꓐꓲ ꓔ ꓚ ꓬꓳ ꓒꓴ ꓡꓰ ꓫꓸ ꓢꓳ ꓟꓶ ꓢꓴ ꓐꓴ ꓐꓰ ꓫꓸ ꓕꓱ ꓟ ꓙꓴ ꓔꓯ ꓐꓯ ꓟ ꓗꓷ ꓩꓴ ꓡ ꓥꓳ꓿ ꓧꓪꓽ ꓧꓪꓽ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱ ꓟ ꓙꓲꓽ ꓗꓪ ꓠꓬ ꓞꓳ ꓤ ꓮꓽ ꓟꓬꓹ ꓐꓱ ꓶ ꓙꓲ ꓖꓴ ꓙꓳˍ ꓟ ꓚꓱꓹ ꓐꓯˍ ꓟ ꓠꓯꓸꓼ ꓗꓪ ꓐꓰ ꓞꓳ ꓤ ꓕꓲ ꓣꓳ ꓡꓰ ꓕꓲ ꓣꓳ ꓟꓬꓱ ꓓꓳꓽ ꓔꓯ ꓒꓵꓽ ꓗꓹ ꓬꓰ ꓠ ꓗꓹ ꓡꓳ ꓐꓯˍ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓞꓳ ꓤ ꓮꓽ ꓟꓬꓹ ꓐꓱ ꓶ ꓙꓲ ꓖꓴ ꓙꓳˍ ꓟ ꓠꓯꓸꓼ ꓗꓪ ꓟꓽ ꓓ ꓬꓳꓸ ꓠꓬꓲ ꓚꓲꓸ ꓟ ꓕꓲ ꓟ ꓠꓬ ꓞꓳ ꓤ ꓕꓲ ꓣꓳ ꓡꓰ ꓕꓲ ꓣꓳ ꓞꓳ ꓤ ꓟꓬꓱ ꓓꓳꓽ ꓔꓯ ꓒꓵꓽ ꓗꓹ ꓬꓰ ꓠꓹ ꓟ ꓚꓱꓹ ꓥ ꓐꓷ꓿ ꓙꓲ-ꓢꓴ ꓢꓲꓽ ꓒ ꓐꓴ ꓠꓬ ꓟꓽ ꓙꓳ ꓟꓽ ꓓ ꓟ ꓟꓽ ꓓ ꓠꓬ ꓞꓳ ꓤ ꓪ ꓙꓲꓽ ꓪꓽ ꓔꓯ ꓒꓵꓽ ꓗꓹ ꓬꓰ ꓠꓹ ꓟ ꓥ ꓐꓷ꓿ ꓞꓳ ꓤ ꓕꓲ ꓣꓳ ꓩꓣꓲ-ꓓ ꓐꓯˍ ꓟ ꓒꓴ ꓒꓴ ꓡꓯꓽ ꓡꓯ ꓢꓯꓸ ꓔꓬ ꓟꓶ ꓠꓹ ꓟ ꓔꓯ ꓥꓯꓼ ꓟꓲ ꓒꓵꓽ ꓗꓹ ꓬꓰ ꓠ ꓗꓹ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲꓽ ꓡꓰ ꓞꓳ ꓤ ꓮꓽ ꓟꓬꓹ ꓐꓱ ꓶ ꓙꓲ ꓖꓴ ꓙꓳˍ ꓟ ꓐꓱ ꓶ ꓟꓬꓱꓽ ꓬꓲˍ ꓟ ꓙꓲꓽ ꓗꓪ ꓠꓬ ꓞꓳ ꓤ ꓟꓬꓱ ꓓꓳꓽ ꓔꓯ ꓒꓵꓽ ꓗꓹ ꓬꓰ ꓠꓹ ꓟ ꓗꓽ ꓕꓸ ꓙ ꓖꓶ ꓠꓹ ꓟ ꓡꓳꓸ ꓙ ꓑꓳꓽ ꓙ ꓔ ꓙ ꓖꓶ ꓢꓲ ꓠꓬꓲ ꓞꓳ ꓤ ꓟꓬꓽ ꓠꓬꓲ ꓐꓶꓹ ꓠꓬꓲ ꓪꓴꓽ ꓡ ꓟꓴ ꓡ ꓠꓹ ꓟ ꓗ ꓫꓵ ꓔꓯ ꓬꓲ ꓓꓵ ꓛꓽ ꓢꓲ ꓠꓲ ꓢꓲ ꓡꓲ ꓟ ꓙꓳ ꓠꓹ ꓟ ꓐꓱ ꓶ ꓜꓰꓻ ꓞꓹ ꓟ ꓦꓲ ꓚꓰ ꓔꓯ ꓔꓶꓸˍ ꓟ ꓡꓰ ꓐꓰ ꓕꓲ ꓡꓰ ꓔꓶ ꓠ ꓗꓹ ꓡꓳ ꓐꓰ ꓕꓲ ꓡꓰ ꓐꓯˍ ꓐꓷ꓿ ꓖꓳ ꓡꓱ ꓟꓽ ꓥ ꓠꓬ ꓞꓳ ꓤ ꓪ ꓙꓲꓽ ꓪꓽ ꓔꓯ ꓟꓽ ꓒꓵꓽ ꓒꓵꓽ꓾ ꓞꓳ ꓤ ꓪ ꓙꓲꓽ ꓪꓽ ꓔꓯ ꓬꓲ ꓐꓽ ꓗꓪ ꓛ ꓦ ꓔ ꓠꓬ ꓞꓳ ꓤ ꓮꓽ ꓟꓬꓹ ꓐꓱ ꓶ ꓙꓲ ꓖꓴ ꓙꓳˍ ꓟ ꓐꓯˍ ꓟ ꓟꓬꓱꓺ ꓗꓪ ꓚꓳ ꓚꓲ ꓛꓬ ꓐꓱ ꓶˍ ꓓꓰꓽ ꓙꓲ ꓖꓴ ꓙꓳˍ ꓟ ꓶꓻ ꓡꓯꓼ ꓟꓴ ꓚꓱꓹ ꓗꓪ ꓗꓷ ꓡꓰ ꓢꓲ ꓠꓬꓲ ꓚꓲ ꓛꓬ ꓐꓱ ꓶˍ ꓓꓰꓽ ꓢꓷꓸ ꓬꓲ ꓓꓵ ꓛꓽ ꓢꓲ ꓠꓲ ꓬꓲˍ ꓟ ꓪꓴꓸ ꓠꓬꓲ ꓠꓲ ꓢꓲ ꓡꓲ ꓟ ꓟꓽ ꓙꓳ꓿ ꓢꓲ ꓡꓯꓼ ꓧꓳ ꓓꓶꓽ ꓡꓯꓼ ꓧꓳˍ ꓟ ꓒꓳꓹ ꓔꓴˍ ꓟ ꓕꓱ ꓡꓱ ꓶ ꓫꓵꓽ ꓟꓽ ꓙꓲˍ ꓟ ꓔꓯ ꓢꓷꓸ ꓬꓲ ꓫꓵꓸ ꓛꓬ ꓩꓴˍ ꓪ ꓡꓰ ꓕꓱ ꓡꓱ ꓗꓷ ꓡ ꓓꓴ ꓥ ꓐꓰ ꓕꓱ ꓡꓱ ꓐꓯˍ ꓡꓳ꓿ ꓚꓲ ꓛꓬ ꓐꓱ ꓶˍ ꓓꓰꓽ ꓢꓷꓸ ꓙꓽ ꓟꓶ ꓢꓲ ꓠꓲ ꓞꓳ ꓤ ꓮꓽ ꓟꓬꓹ ꓐꓱ ꓶ ꓟꓽ ꓙꓽ ꓟꓶˍ ꓟ ꓪꓴꓸ ꓠꓬꓲ ꓠꓲ ꓒꓳꓹ ꓔꓴˍ ꓟ ꓢꓲ ꓡꓯꓽ ꓘꓳ ꓓꓶꓽ ꓡꓯꓽ ꓘꓳˍ ꓟ ꓕꓱ ꓡꓱ ꓗ ꓡꓰꓳ ꓫꓵꓽ ꓥ ꓐꓰ ꓕꓱ ꓡꓱ ꓐꓯˍ ꓐꓷ꓿ ꓔꓲ ꓒ ꓪꓸ ꓔꓲ ꓬꓳ-ꓦ 20 ꓥ ꓟꓲ ꓮ ꓡꓲ ꓐꓯˍ ꓥ ꓐꓯ ꓠꓬ ꓞꓳ ꓤ ꓕꓲ ꓣꓳ ꓡꓰ ꓕꓲ ꓣꓳ ꓐꓰ ꓶ ꓣꓯꓼ ꓐꓯˍ ꓟ ꓪ ꓙꓵ ꓪ꓿ ꓖꓳ ꓟ ꓡꓰ ꓟꓽ ꓞꓲ ꓟꓯꓻ ꓓ ꓟ ꓶ ꓕꓱ ꓡꓱ ꓫꓵꓽ ꓔꓯ ꓜꓲ ꓞꓹ ꓟ ꓗꓷ ꓡꓰ ꓝꓲ ꓕꓯꓽ ꓢꓲ ꓞꓳ ꓤ ꓮꓽ ꓟꓬꓹ ꓐꓰ ꓶ ꓙꓲ ꓖꓴ ꓙꓳˍ ꓟ ꓔꓯ ꓗꓽ ꓕ ꓙ ꓖꓶˍ ꓟ ꓚꓵ ꓚꓵ ꓡꓳꓸ ꓙ ꓖꓶˍ ꓟ ꓗꓷ ꓡꓰ ꓓꓴ ꓥꓳ ꓐꓰ ꓐꓯˍ ꓡꓳ꓿ ꓣꓯꓼ ꓞꓳ ꓤ ꓪ ꓙꓵ ꓪ ꓔꓯ ꓥ ꓟꓲ ꓟꓽ ꓒꓵꓽ꓿ ꓞꓳ ꓤ ꓕꓲ ꓣꓳ ꓕꓲ ꓣꓳ ꓟꓯꓻ ꓓ ꓟ ꓶꓻ ꓔꓯ ꓥ ꓟꓲ ꓟꓽ ꓒꓵꓽˍ ꓠꓬ ꓞꓳ ꓤ ꓮꓽ ꓟꓬꓹ ꓐꓰ ꓶ ꓙꓲ ꓖꓴ ꓙꓳˍ ꓟ ꓐꓯˍ ꓟ ꓟꓽ ꓒꓬꓱꓼ ꓡ ꓐꓰ ꓕꓱ ꓡꓱ ꓐꓯˍ ꓐꓷ꓿ ꓖꓳ ꓟ ꓑꓶꓸ ꓓꓴ ꓠꓲ ꓞꓳ ꓤ ꓮꓽ ꓟꓬꓹ ꓐꓰ ꓶ ꓙꓲ ꓖꓴ ꓙꓳˍ ꓟ ꓔꓯ ꓟꓬꓱꓽ ꓬꓰ ꓠꓹ ꓟ ꓠꓬ ꓣꓯꓼ ꓐꓯˍ ꓟ ꓞꓳ ꓤ ꓪ ꓙꓵ ꓪ ꓐꓰ ꓓꓲ-ꓠꓲ-ꓔꓲ ꓐꓯˍ ꓟ ꓞꓳ ꓤ ꓟꓬꓱ ꓓꓳꓽ ꓔꓯ ꓮꓽ ꓟ ꓗꓴꓷꓼ ꓙꓰ ꓢꓴ ꓥ ꓟꓲ ꓞꓳ ꓙꓳ ꓢꓯꓸ ꓔꓬ ꓚꓱꓹ ꓗꓪ ꓟꓬꓱꓽ ꓬꓰ ꓢꓴ ꓥ ꓟꓲ ꓕꓱ ꓟ ꓔꓯ ꓒꓵꓽ ꓠ ꓡꓳꓼ ꓥ꓿ ꓞꓳ ꓤ ꓮꓽ ꓟ ꓔꓯ ꓥ ꓟꓲ ꓫꓸ ꓢꓴ ꓟꓶꓽ ꓢꓴ ꓔꓯ ꓥ ꓟꓲ ꓐꓳ ꓢꓴ ꓔꓯ ꓥ ꓟꓲ ꓙꓵꓽ ꓪ ꓙꓳ ꓢꓴ ꓔꓯ ꓥ ꓟꓲ ꓟꓽ ꓙꓳ ꓢꓴ ꓔꓯ ꓥ ꓟꓲ ꓬꓲꓻ ꓙ ꓔ ꓙ ꓡꓳꓼ ꓥ꓿ ꓕꓱ ꓡꓱ ꓬꓲꓻ ꓙ ꓔ ꓙ ꓟ ꓔꓯ ꓬꓲ ꓓꓵ ꓛꓽ ꓢꓷ ꓟꓬꓱꓽ ꓬꓰ ꓠ ꓡꓳꓼ ꓥ꓿ ꓡꓲꓽ ꓒꓲꓼ ꓚꓱꓹ ꓞꓳ ꓤ ꓓꓵꓽ ꓙˍ ꓟ ꓔꓯ ꓒꓵꓽ ꓗꓹ ꓬꓰˍ ꓟ ꓚꓱꓹ ꓞꓳ ꓫꓵꓽ ꓕꓲ ꓫꓵꓽ ꓡꓰ ꓕꓲ ꓫꓵꓽ ꓬꓲ ꓪꓽ ꓕꓱˍ ꓟ ꓫꓸ ꓪ ꓟꓽ ꓪꓽ ꓡꓯꓽ ꓘꓳ ꓟꓽ ꓫꓱꓹ ꓡꓯꓽ ꓘꓳˍ ꓥ ꓟꓲ ꓟꓽ ꓓ ꓬꓲ ꓚꓬꓸ ꓟ ꓠꓬ ꓞꓳ ꓤ ꓟꓬꓱ ꓓꓳꓽˍ ꓐꓰ ꓪ ꓙꓵꓽ ꓪ ꓮꓽ ꓙꓵ ꓠꓬ ꓕꓲ ꓡꓬꓹ ꓥ ꓡꓳ꓿ ꓮꓽ ꓙꓵ ꓪ ꓙꓵꓽ ꓪ ꓙꓳ ꓠꓬꓲ ꓔ ꓥ꓿ ꓖꓳ ꓟ ꓔꓯ ꓕꓲ ꓐꓱ ꓔꓯ ꓠꓬ ꓟꓬꓽ ꓠꓬꓲ ꓖꓶ ꓕꓲ ꓐꓱ ꓔꓯ ꓠꓬ ꓣꓳ ꓠ ꓖꓶ ꓥꓳ ꓐꓯ ꓠꓬ ꓕꓱ ꓟ ꓠꓬ ꓠꓬꓲꓸ ꓞꓹ ꓟ ꓗꓷ ꓡꓰ ꓢꓲ ꓠꓲ ꓞꓳ ꓤ ꓮꓽ ꓙꓵ ꓐꓱ ꓶ ꓙꓲ ꓖꓴ ꓙꓳˍ ꓟ ꓐꓯˍ ꓟ ꓠꓯꓸꓼ ꓗꓪ ꓟꓽ ꓜꓯꓼ ꓡꓰ ꓕꓱ ꓡꓱ ꓗꓷ ꓡꓰ ꓓꓴ ꓟ ꓥ ꓪ꓿ ꓖꓳ ꓟ ꓑꓶꓸ ꓓꓴ ꓠꓲ ꓘꓴ ꓜꓲ ꓞꓳ ꓗꓪ ꓐꓰ ꓟꓸ ꓖꓶ ꓡ ꓟ ꓪꓴ-ꓢ ꓙꓲ ꓠꓲꓹ ꓚꓱꓹ ꓗꓪ ꓮ ꓡꓲ ꓐꓳ ꓔ ꓥ ꓐꓯ ꓠꓬ ꓢꓲ ꓡꓲ ꓟ ꓙꓳ ꓠꓹ ꓟ ꓐꓱ ꓶ ꓞꓳ ꓤ ꓟꓬꓱ ꓓꓳꓽ ꓔꓯ ꓒꓵꓽ ꓗꓹ ꓬꓰ ꓢꓲ ꓞꓳ ꓤ ꓔꓯ ꓪꓴꓽ ꓡ ꓟꓴ ꓡ ꓠꓹ ꓟ ꓬꓲ ꓓꓵ ꓛꓽ ꓢꓷ ꓬꓰ ꓠ ꓡꓳꓼ ꓥ꓿ ꓢꓲ ꓡꓲ ꓟ ꓐꓯˍ ꓟ ꓠꓬ ꓢꓲ ꓡꓯꓽ ꓘꓳ ꓓꓶꓽ ꓡꓯꓽ ꓘꓳˍ ꓟ ꓟꓽ ꓙꓳˍ ꓟ ꓔꓯ ꓡꓰ ꓐꓯ ꓠꓲꓹ ꓫꓵˍ ꓟ ꓟꓽ ꓥ꓿ ꓟꓽ ꓪꓽ ꓡꓯꓽ ꓘꓳ ꓟꓽ ꓫꓱꓹ ꓡꓯꓽ ꓘꓳˍ ꓢꓴ ꓠꓬꓲꓽ ꓛꓱꓽ ꓠꓬꓲꓽ ꓙ ꓙꓵꓽ ꓪ ꓔꓯ ꓪꓽ ꓡꓯꓽ ꓘꓳ ꓫꓱꓹ ꓡꓯꓽ ꓘꓳ ꓠ ꓢꓲ ꓡꓯꓽ ꓘꓳ ꓓꓴ ꓟꓽ ꓙꓳ ꓠ ꓬꓲˍ ꓟ ꓔꓯ ꓐꓯ ꓠꓲꓹ ꓫꓵˍ ꓟ ꓟꓽ ꓥ꓿ ꓞꓳ ꓤ ꓟꓬꓱ ꓓꓳꓽ ꓔꓯ ꓒꓵꓽ ꓗꓹ ꓬꓰˍ ꓟ ꓩꓲ-ꓓ ꓐꓯˍ ꓟ ꓞꓳ ꓤ ꓒꓴ ꓒꓴ ꓡꓯꓽ ꓡꓯ ꓝꓸ ꓡꓯꓽ ꓘꓳ ꓪˍ ꓟ ꓞꓳ ꓤ ꓮꓽ ꓙꓵ ꓢꓴ ꓐꓱ ꓶ ꓟꓬꓱꓽ ꓬꓲˍ ꓟ ꓕꓱ ꓡꓱ ꓙꓲˍ ꓟ ꓠꓲꓸ ꓟ ꓟꓽ ꓙꓳ ꓡꓳꓹ ꓚꓳꓹ ꓙ ꓑꓳꓽ ꓙ ꓔ ꓙ ꓟ ꓟꓽ ꓙꓳˍ ꓠꓬ ꓢꓲ ꓡꓲ ꓟ ꓪ ꓟꓽ ꓓ ꓐꓯ ꓟꓴ ꓢꓯꓸ ꓟ ꓠꓬ ꓙꓲ-ꓢꓴ ꓢꓲꓽ ꓒ ꓐꓴ ꓡꓰ ꓑ ꓫꓬꓼ ꓐꓴ ꓔꓯ ꓡꓵꓺ ꓟꓽ ꓖꓰꓼ ꓠ ꓒꓳꓹ ꓔꓴ ꓟꓽ ꓖꓰꓼ ꓠ ꓬꓰˍ ꓟ ꓠꓬ ꓢꓲ ꓡꓲ ꓟ ꓟꓽ ꓥ꓿ ꓞꓳ ꓤ ꓟꓬꓱ ꓓꓳꓽ ꓔꓯ ꓒꓵꓽ꓾ ꓞꓳ ꓤ ꓪ ꓙꓵꓽ ꓪ ꓔꓯ ꓒꓵꓽ꓾ ꓩꓲ-ꓓ ꓐꓯˍ ꓟ ꓞꓳ ꓤ ꓕꓲ ꓣꓳ ꓡꓰ ꓕꓲ ꓣꓳ ꓒꓴ ꓒꓴ ꓡꓯꓽ ꓡꓯ ꓫꓸ ꓕꓱ ꓪˍ ꓟ ꓬꓲꓻ ꓪˍ ꓟ ꓕꓱ ꓡꓱ ꓫꓵꓽ ꓔꓯ ꓢꓲ ꓠꓲ ꓢꓲ ꓡꓲ ꓟ ꓙꓳˍ ꓥ ꓐꓯ ꓠꓲꓹ ꓫꓵˍ ꓟ ꓥ ꓡꓳ꓿ ꓢꓲꓽ ꓫꓬ ꓟ ꓮ-ꓗꓷ-ꓢꓲ-ꓔꓲ ꓡꓰ ꓮ ꓡꓲ ꓐꓯ ꓥ ꓐꓯ ꓠꓬ ꓐꓲ ꓜꓲꓼˍ ꓟ ꓢꓲ ꓡꓲ ꓟ ꓐꓯˍ ꓟ ꓠꓬ ꓮꓽ ꓙꓵ ꓐꓰ ꓙꓽ ꓖꓶ ꓦ ꓟ ꓚꓱꓹ ꓥ ꓡꓳ ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓢꓲ ꓡꓲ ꓟ ꓐꓯˍ ꓟ ꓠꓬ ꓮꓽ ꓙꓵ ꓪ ꓙꓵꓽ ꓪ ꓙꓳˍ ꓟ ꓡꓰ ꓐꓰ ꓕꓲ ꓡꓰ ꓪˍ ꓟ ꓡꓰ ꓟꓽ ꓞꓲ ꓠꓵꓻ ꓠꓲꓹ ꓗꓪ ꓐꓰ ꓓꓳ ꓡ ꓟ ꓔꓯ ꓬꓲ ꓢꓶꓽ ꓔꓯ ꓮꓽ ꓙꓵ ꓕꓲ ꓠꓲꓹ ꓕꓲ ꓪꓺꓼ ꓑꓯꓹ ꓟꓶˍ ꓟ ꓔꓯ ꓢꓲ ꓢꓲ ꓡꓲ ꓟ ꓐꓰ ꓕꓱ ꓡꓱ ꓐꓯˍ ꓟ ꓥ ꓐꓷ꓿ ꓟꓸ ꓟꓲ ꓔꓯ ꓕꓲ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷ ꓣꓳꓽ ꓠ ꓠꓹ ꓓꓴ ꓬꓰ ꓡꓯ꓿ ꓮ ꓟꓶ ꓠꓬ ꓬꓲ ꓟꓶꓽ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓛꓲ ꓡꓺꓳ꓿ ꓓꓯ ꓡꓲ ꓡꓲ ꓐꓳ ꓢꓲ ꓗꓪ ꓔ ꓟ ꓡꓲ ꓢꓴ ꓒ ꓡꓲ ꓢꓴ ꓟ ꓐꓯ ꓟ ꓟꓴꓽ ꓗꓪ ꓕꓲ ꓚꓳ ꓗꓪ ꓐꓰ ꓠ ꓠꓹ ꓔꓬ ꓢꓴ ꓬꓲꓼ ꓤ ꓠꓬꓲ ꓤ ꓐꓴ ꓐꓱ ꓡꓯꓼ ꓫꓴ ꓦ ꓖꓶ ꓩꓴ ꓡ ꓥꓳ꓿ꓠꓬꓲ ꓐꓳ ꓐ ꓗꓪ ꓔꓬ ꓥ ꓐꓯ ꓟꓲ꓾ ꓪꓽ ꓠꓬꓲ ꓕ ꓐ ꓗꓪ ꓔꓬ ꓥ ꓐꓯ ꓟꓲ꓾ ꓡꓲ ꓢꓴ ꓒ ꓥꓳ꓾ ꓡꓲ ꓢꓴ ꓟ ꓥꓳ꓿ ꓠꓬꓲ ꓡꓳ ꓒꓵꓽ ꓗꓪ ꓔꓬ ꓡꓳ ꓐꓯ ꓟꓲ꓾ ꓪꓽ ꓠꓬꓲ ꓮ ꓖ ꓟꓴ ꓗꓪ ꓔꓬ ꓡꓳ ꓐꓯ ꓟꓲ꓾ ꓡꓲ ꓢꓴ ꓒ ꓥꓳ꓾ ꓡꓲ ꓢꓴ ꓟ ꓥꓳ꓿ ꓮ ꓡꓲ ꓗꓪ ꓣꓳ ꓖꓴ ꓔꓬ ꓡꓳ ꓐꓯ ꓟꓲ꓾ ꓣꓳ ꓫꓵꓽ ꓔꓯ ꓠꓯꓸ ꓟ ꓠꓲꓹ ꓟ ꓗꓪ ꓐꓰ ꓞꓳ ꓣꓳ ꓢꓯꓸ ꓔꓬ ꓫꓵꓽ ꓚ ꓟꓲ ꓖꓳ ꓡꓯ ꓐ ꓡ ꓟ ꓢꓯꓼ ꓪ ꓢꓯꓸ ꓠꓲ ꓕꓳ ꓶ ꓗꓪ ꓐꓰ ꓣꓳ ꓫꓵꓽ ꓐꓱ ꓛꓲ ꓗꓴ ꓡꓯ꓿ ꓠꓬꓲ ꓖꓳ ꓐ ꓗꓪ ꓔꓬ ꓥ ꓐꓯ ꓢꓴ ꓟꓽ ꓥꓳ꓿ ꓠꓬꓲ ꓠꓬꓲ ꓡꓳ ꓒꓱ ꓗꓪ ꓔꓬ ꓡꓳ ꓐꓯˍ ꓟꓲ ꓥꓪ ꓠꓬ ꓮꓽ ꓖ ꓡꓳ ꓗꓪ ꓔꓬ ꓡꓳ ꓐꓯˍ ꓟꓲ ꓡꓲ ꓢꓴ ꓟꓽ ꓥꓳ꓾ ꓡꓲ ꓢꓴ ꓟꓽ ꓥꓳ꓿ ꓮ ꓡꓲ ꓗꓪ ꓣꓳ ꓐꓴ ꓔꓬ ꓡꓳ ꓐꓯˍ ꓟꓲ ꓣꓳ ꓫꓵꓽ ꓔꓯ ꓠꓯꓸ ꓟ ꓠꓲꓹ ꓟ ꓗꓪ ꓐꓰ ꓞꓳ ꓣꓳ ꓢꓯꓼ ꓔꓬ ꓫꓵꓽ ꓔ ꓠꓲ ꓐꓳ ꓡꓰ ꓐ ꓡ ꓟ ꓢꓯꓼ ꓪ ꓢꓲ ꓠꓲ ꓪꓴꓽ ꓡꓴ ꓗꓪ ꓐꓰ ꓣꓳ ꓫꓵꓽ ꓐꓰ ꓣꓳ ꓫꓵꓽ ꓔꓴ ꓡꓰ꓿ꓮ ꓡꓲ ꓗꓪ ꓣꓳ ꓪꓴꓽ ꓔꓬ ꓡꓳ ꓐꓯˍ ꓟꓲ ꓣꓳ ꓫꓵꓽ ꓔꓯ ꓠꓬꓲ ꓟ ꓠꓲꓹ ꓟ ꓗꓪ ꓐꓰ ꓞꓳ ꓣꓳ ꓢꓯꓼ ꓔꓬ ꓫꓵꓽ ꓔ ꓠꓲ ꓐꓳ ꓡꓰ ꓐ ꓡ ꓟ ꓢꓯꓼ ꓪ ꓢꓲ ꓠꓲ ꓞꓳ ꓣꓳ ꓗꓪ ꓐꓰ ꓣꓳ ꓫꓵꓽ ꓐꓰ ꓣꓳ ꓫꓵꓽ ꓔꓴ ꓡꓰ꓿ ꓮ ꓡꓲ ꓗꓪ ꓣꓳ ꓪꓴꓽ ꓔꓬ ꓡꓳ ꓐꓯˍ ꓟꓲ ꓣꓳ ꓫꓵꓽ ꓔꓯ ꓠꓬꓲ ꓟ ꓠꓲꓹ ꓟ ꓗꓪ ꓐꓰ ꓞꓳ ꓣꓳ ꓢꓯꓼ ꓔꓬ ꓫꓵꓽ ꓔ ꓠꓲ ꓐꓳ ꓡꓰ ꓐ ꓡ ꓟ ꓢꓯꓼ ꓪ ꓢꓲ ꓠꓲ ꓞꓳ ꓣꓳ ꓗꓪ ꓐꓰ ꓣꓳ ꓫꓵꓽ ꓐꓰ ꓣꓳ ꓔꓲ ꓖꓶ ꓡꓰ꓿ꓠꓬꓲ ꓠꓬꓲ ꓟ ꓡꓲ ꓢꓴ ꓢꓯꓼ ꓚꓱꓹ ꓐꓴ ꓔꓯ ꓐꓯ ꓟꓸ ꓗꓷ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓽ ꓡꓳ ꓢꓰꓽ ꓗꓷ ꓔꓬ ꓢꓴ ꓬꓲꓼ ꓤ ꓠꓬꓲ ꓤ ꓒꓴ ꓮꓽ ꓚꓴ ꓔꓯ ꓪꓴ-ꓢ ꓡꓰ ꓶꓼ ꓥꓳ ꓙꓴ ꓗꓷ ꓝꓲ꓿ ꓮꓽ ꓚꓴ ꓢꓴ ꓧꓪ ꓧꓪ ꓔꓬ꓿